ꓠꓲꓹ ꓠꓵˍ ꓟ ꓮ ꓐ ꓮ ꓟ ꓬꓲꓼ ꓤ ꓠꓬꓲ ꓤ ꓐꓴ꓾ ꓕꓱ ꓕꓲ ꓠꓽ ꓧꓪꓽ ꓖꓳ ꓓꓱ ꓐꓱ ꓶ ꓝꓲ ꓖꓴ ꓙꓳˍ ꓟ ꓚꓽ ꓫꓵ ꓚꓽ ꓙꓰ ꓚꓴ ꓔꓯ ꓑꓯꓹ ꓟꓸ ꓖꓶˍ ꓟ ꓙꓵꓹ ꓞꓲ ꓡ ꓠꓬꓲ ꓬꓲꓻ ꓞꓻ ꓓꓳꓻˍ ꓟ ꓗꓪ ꓐꓰ ꓧꓪꓽ ꓖꓳ ꓓꓱ ꓐꓱ ꓶ ꓝꓲ ꓖꓴ ꓙꓳˍ ꓟ ꓚꓴ ꓔꓯ ꓑꓯꓹ ꓟꓸ ꓖꓶ ꓩꓴ ꓡ ꓥꓳ꓿ ꓬꓲꓻ ꓞꓻ ꓠꓬ ꓬꓲꓻ ꓙꓬ ꓔꓯ ꓚ ꓞꓻ ꓔ ꓟ ꓥ ꓢꓲ ꓠꓬꓲ ꓬꓲ ꓧꓪ ꓟꓽ ꓙꓳ꓾ ꓛꓬꓻ ꓟ ꓘꓪꓽˍ ꓟ ꓕꓱ ꓡꓱ ꓫꓵꓽ ꓟꓽ ꓙꓳ ꓟ ꓪꓴꓸ ꓠꓬꓲ ꓬꓲꓻ ꓞꓻ ꓕꓱ ꓟ ꓗꓪ ꓠꓬ ꓣꓳ ꓐꓱ ꓶ ꓮ ꓡꓲ ꓫꓵꓽ ꓝꓲ ꓖꓴ ꓙꓳˍ ꓡ ꓐꓰ ꓓꓵꓽ ꓙꓽ ꓟꓶ ꓓꓴ ꓙꓳˍ ꓥꓳ꓿ ꓖꓳ ꓡꓱ ꓥ ꓟꓲ ꓕꓱ ꓡꓱ ꓬꓲ ꓧꓪ ꓟꓽ ꓙꓳ ꓟ ꓛꓬꓻ ꓟ ꓘꓪꓽˍ ꓟ ꓟꓽ ꓙꓳ ꓟ ꓬꓲꓻ ꓞꓻ ꓗꓪ ꓥ ꓟꓲ ꓣꓳ ꓐꓱ ꓶ ꓝꓲ ꓖꓴ ꓬꓲ ꓓꓽ ꓟ ꓙꓳˍ ꓡꓳ ꓐꓰ ꓑꓯ ꓖꓶ ꓠꓲꓹ ꓫꓵˍ ꓡꓳ꓿ ꓖꓳ ꓡꓱ ꓠꓬꓲ ꓬꓲꓻ ꓞꓻ ꓓꓳꓻˍ ꓟ ꓗꓪ ꓐꓰ ꓣꓳ ꓐꓱ ꓶ ꓮ ꓡꓲ ꓫꓵꓽ ꓝꓲ ꓖꓴ ꓟꓶˍ ꓡ ꓐꓰ ꓑꓯ ꓕꓯ ꓬꓲꓻ ꓪꓴꓻ ꓠ ꓑ ꓕꓲ ꓠꓬ ꓠ ꓘꓴ ꓟꓽ ꓑ ꓟ ꓠ ꓐꓲ ꓛꓬꓻ ꓟ ꓔꓯ ꓓꓻ ꓡꓰ ꓝꓲˍ ꓡꓳ꓿ ꓬꓲꓻ ꓞꓻ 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 ꓗꓪ ꓐꓰ ꓓꓳ ꓡ ꓟ ꓬꓲ ꓟꓴꓽ ꓘꓴꓽ ꓗꓪ ꓠ ꓘꓴ ꓟꓽ ꓑ ꓟ ꓠ ꓐꓲ ꓛꓵꓽ ꓡꓰˍ ꓟ ꓔꓯ ꓓꓻ ꓡꓰ ꓝꓲˍ ꓟ ꓥ ꓡꓳ꓿ ꓠ ꓑ ꓠꓬꓲ ꓦꓰꓼ ꓟ ꓝꓲ ꓢ ꓟ ꓬꓲꓻ ꓞꓻ ꓓꓳꓻˍ ꓟ ꓠꓬ ꓦꓰꓼ ꓟ ꓬꓲ ꓪꓴꓻ ꓚꓱꓹ ꓟꓬꓱꓽ ꓬꓰˍ ꓟ ꓔꓯ ꓬꓲꓻ ꓚ ꓔꓳꓹ ꓚ ꓖꓶˍ ꓡꓳ꓿ ꓦꓰꓼ ꓟ ꓬꓲ ꓪꓴꓻ ꓚꓱꓹ ꓗꓪ ꓬꓲꓻ ꓙꓬ ꓢꓯꓼ ꓡꓴꓽ ꓖꓶˍ ꓟ ꓡꓰ ꓟꓽ ꓞꓲ ꓟꓽ ꓫꓬ ꓟ ꓔꓯ ꓓꓳ ꓡꓰ ꓝꓲ ꓠꓹ ꓟ ꓟꓲ ꓬꓲꓻ ꓚ ꓖꓶˍ ꓡꓳ꓿ ꓣꓳ ꓙ ꓧꓳ ꓔ ꓟ ꓔꓯ ꓢ ꓢ ꓡꓰ ꓜꓲꓼ ꓖꓶˍ ꓟ ꓥ ꓡꓳ꓿ ꓠ ꓑ ꓢ ꓠꓬ ꓬꓲ ꓒꓽ ꓗꓪ ꓚꓰ ꓟꓽ ꓓ ꓟ ꓦꓲ ꓫꓳ ꓟ ꓗꓪ ꓓꓳ ꓟꓽ ꓑ ꓡ ꓟ ꓔꓯ ꓓꓻ ꓡꓰ ꓝꓲˍ ꓡꓳ꓿ ꓬꓲꓻ ꓞꓻ ꓓꓳ ꓗꓸ ꓕꓯ ꓬꓲ ꓪꓴꓻ ꓚꓱꓹ ꓔꓯ ꓝꓲˍ ꓟ ꓢꓯꓼ ꓒꓬꓱꓼ ꓡ ꓝꓲˍ ꓡꓳ꓿ ꓖꓳ ꓕꓯ ꓬꓲ ꓪꓴꓻ ꓚꓱꓹ ꓘꓴꓽ ꓗꓪ ꓛꓵꓽ ꓓꓻˍ ꓟ ꓟꓽ ꓫꓬ ꓟ ꓔꓯ ꓓꓳ ꓡ ꓝꓲˍ ꓟ ꓥ ꓡꓳ꓿ ꓖꓳ ꓟ ꓪꓴꓸ ꓠꓬꓲ ꓠꓯ ꓠꓯ ꓔꓴ ꓡ ꓕꓯ ꓬꓲꓻ ꓞꓻ ꓕꓲ ꓗꓶꓸ ꓔꓯ ꓧꓶꓸ ꓕꓯ ꓓꓳ ꓖꓶ ꓠ ꓗꓹ ꓡꓳ ꓐꓰ ꓠꓯꓸ ꓞꓲꓼ ꓟꓸ ꓒ ꓐꓴ ꓡꓰ ꓕꓵꓼ ꓪ ꓗꓷ ꓔ ꓡꓳ꓿ ꓠ ꓑ ꓡꓲ ꓠꓬ ꓬꓲ ꓙꓬ ꓢꓯꓼ ꓐꓲ ꓡꓰ ꓝꓲˍ ꓟ ꓬꓲꓻ ꓞꓻ ꓔꓯ ꓓꓳꓻˍ ꓥ ꓟꓲ ꓬꓲꓻ ꓛꓵꓼ ꓔꓯ ꓓꓳꓻˍ ꓥ ꓟꓲ ꓬꓲꓻ ꓙꓬ ꓠꓬ ꓬꓲꓻ ꓙꓬ ꓡꓰ ꓥ ꓟ ꓪꓴꓸ ꓠꓬꓲ ꓖꓳ ꓓꓱ ꓠꓯꓸ ꓗꓪ ꓬꓲꓻ ꓙꓬ ꓢꓯꓼ ꓔꓯ ꓡꓴꓽ ꓖꓶˍ ꓡꓳ꓿ ꓙꓬ ꓝꓲꓸ ꓗꓪ ꓬꓲꓻ ꓛꓵꓼ ꓮꓽ ꓟꓬꓹ ꓓꓳꓻ ꓟꓽ ꓑꓶꓸ ꓕꓯ ꓠꓬ ꓬꓲꓻ ꓞꓻ ꓓꓳꓻˍ ꓟ ꓗꓪ ꓐꓰ ꓣꓳꓽ ꓖꓳ ꓓꓱ ꓗꓪ ꓬꓲꓻ ꓙꓬ ꓢꓯꓼ ꓐꓲ ꓡꓰ ꓠꓹ ꓟ ꓬꓲꓻ ꓙꓬ ꓔꓳꓹ ꓙ ꓖꓶˍ ꓟ ꓥ ꓡꓳ꓿ ꓠ ꓑ ꓥꓪ ꓙꓬ ꓟ ꓔꓯ ꓓꓻ ꓡꓰ ꓝꓲˍ ꓟ ꓙꓬ ꓡ ꓕꓯ ꓖꓳ ꓓꓱ ꓛꓴꓽ ꓛꓴꓽ ꓡ ꓟ ꓠꓬ ꓣꓳꓽ ꓖꓳ ꓓꓱ ꓠꓬ ꓞꓻ ꓢꓯꓼ ꓔꓯ ꓔꓲ ꓟꓳꓸ ꓗꓷ ꓡꓰ ꓝꓲ ꓠꓹ ꓟ ꓐꓱ ꓶ ꓟꓽ ꓢꓯꓼ ꓚꓱꓸ ꓔ ꓐꓴ ꓔꓯ ꓛꓴꓽ ꓛꓴꓽ ꓝꓲˍ ꓟ ꓥ ꓡꓳ ꓐꓰ ꓢꓷ ꓪ ꓡꓳ꓿ ꓖꓳ ꓡꓱ ꓙꓬ ꓢꓲ ꓛꓴꓽ ꓔꓬ ꓕꓯ ꓬꓲꓻ ꓞꓻ ꓓꓳ ꓖꓶˍ ꓠꓬ ꓖꓳ ꓓꓱ ꓔꓯ ꓡꓱꓻ ꓡꓰ ꓝꓲ ꓢꓲ ꓙꓬ ꓟ ꓔꓯ ꓥ ꓟꓲ ꓢꓳ ꓡꓰ ꓝꓲˍ ꓟ ꓥ ꓡꓳ꓿ ꓠ ꓑ ꓞꓳ ꓣꓳꓽ ꓖꓳ ꓓꓱ ꓗꓪ ꓫꓵꓽ ꓬꓲꓻ ꓝꓳˍ ꓟ ꓔꓯ ꓔꓳꓹ ꓙ ꓖꓶˍ ꓟ ꓬꓲꓻ ꓞꓻ ꓐꓰ ꓖꓳ ꓓꓱ ꓞꓲꓽˍ ꓟ ꓠꓬ ꓫꓵꓽ ꓜꓴꓽ ꓐꓴ ꓔꓯ ꓪꓴꓽ ꓡ ꓝꓲ ꓢꓲ ꓫꓵꓽ ꓔꓯ ꓕꓲ ꓖꓳ ꓓꓱ ꓡꓱꓸ ꓗꓪ ꓬꓲꓻ ꓝꓳ ꓝꓲˍ ꓡꓳ꓿ ꓬꓲꓻ ꓞꓻ ꓓꓳ ꓖꓶˍ ꓟ ꓗꓪ ꓐꓰˍ ꓟꓲ ꓕꓱ ꓡꓱ ꓫꓵꓽ ꓜꓲꓽ ꓖꓴ ꓔꓯ ꓟꓶ ꓓꓻˍ ꓡꓳ꓿ ꓫꓵꓽ ꓬꓲꓻ ꓝꓳˍ ꓟ ꓧꓽ ꓡ ꓕꓯ ꓜꓲꓽ ꓡ ꓕꓯ ꓫꓵꓽ ꓢꓯꓼ ꓔꓯ ꓔꓲ ꓟꓳꓸ ꓗꓷ ꓡꓰ ꓝꓲ ꓢꓲ ꓠꓲꓹ ꓟ ꓠ ꓒꓬꓱꓼ ꓡ ꓟ ꓚꓴ ꓔꓯ ꓥ ꓟꓲ ꓠꓲꓹ ꓡꓲ ꓝꓲˍ ꓡꓳ꓿ ꓟꓶꓽ ꓘꓶꓽ ꓙꓵꓹ ꓕꓯ ꓬꓲꓻ ꓞꓹ ꓬꓲꓻ ꓡꓱ ꓐꓰ ꓗꓳꓹ ꓓꓵ ꓞꓲꓽ ꓖꓶˍ ꓟ ꓐꓰ ꓬꓲꓻ ꓞꓹ ꓓꓳ ꓖꓶˍ ꓟ ꓠꓬ ꓣꓳ ꓗꓳꓹ ꓓꓵ ꓔꓯ ꓡꓳ ꓡꓳ ꓡꓰ ꓗꓷ ꓡꓰ ꓝꓲ ꓢꓲ ꓬꓲꓼ ꓟꓶ ꓢ ꓡꓰ ꓝꓲˍ ꓡꓳ꓿ ꓠꓽ ꓑ ꓫꓵ ꓠꓲꓹ ꓟ ꓘꓶꓻ ꓡꓶꓽˍ ꓟ ꓔꓯ ꓓꓻ ꓡꓰ ꓝꓲˍ ꓡꓳ꓿ ꓬꓲꓻ ꓞꓹ ꓓꓳˍ ꓟ ꓠꓬ ꓖꓳ ꓓꓱ ꓗꓪ ꓟ ꓮ ꓣꓳ ꓚꓳ ꓜꓴꓽ ꓔꓯ ꓡꓱ ꓫꓴ ꓖꓶˍ ꓡꓳ꓿ ꓬꓲꓻ ꓞꓹ ꓓꓳ ꓗꓸ ꓕꓯ ꓠꓬ ꓠꓲꓹ ꓟ ꓘꓶꓻ ꓡꓶꓽˍ ꓟ ꓠꓲꓹ ꓡꓰˍ ꓡꓳ꓿ ꓠꓲꓹ ꓟ ꓔꓯ ꓥ ꓟꓲ ꓢꓲ ꓡꓲ ꓗꓷ ꓡꓰ ꓝꓲˍ ꓡꓳ ꓐꓰ ꓢꓲ ꓪꓽˍ ꓡꓳ꓿ ꓥꓪ ꓚꓲ ꓛꓬ ꓗꓳ ꓓꓱ ꓥ ꓟꓲ ꓟꓬꓱꓽ ꓮꓽ ꓘꓶꓸ ꓟꓬꓽˍ ꓟ ꓪꓴꓸ ꓠꓬꓲ ꓓꓵꓽ ꓙꓽ ꓪꓴꓽ ꓧꓶ ꓡ ꓕꓯ ꓠꓲꓹ ꓟ ꓘꓶꓻ ꓡꓶꓽ ꓡ ꓕꓯ ꓬꓲꓻ ꓞꓹ ꓔꓯ ꓮ ꓕꓯ ꓟꓲ ꓓꓳ ꓖꓶˍ ꓡꓳ꓿ ꓓꓳ ꓗꓷ ꓗꓸ ꓠꓯꓸ ꓠꓲꓹ ꓟ ꓢꓲ ꓡꓲ ꓗꓷ ꓡꓰ ꓢꓲ ꓟꓬꓱꓽ ꓔꓯ ꓝꓸ ꓢꓲ ꓬꓲꓻ ꓐ ꓡ ꓡꓳ ꓐꓯ ꓟ ꓔꓯ ꓥꓪ ꓚꓲ ꓛꓬ ꓡꓰ ꓢꓲ ꓙꓽ ꓟꓳ ꓙꓽ ꓠꓲꓹ ꓫꓵˍ ꓡꓳ꓿ ꓝꓮꓲ ꓠꓽ ꓑ ꓦꓲ ꓠꓬ ꓬꓲ ꓓꓳꓼ ꓐꓴ ꓔꓯ ꓠꓲꓹ ꓡꓰ ꓝꓲˍ ꓡꓳ꓿ ꓬꓲꓻ ꓞꓹ ꓓꓳ ꓗꓷ ꓠꓬ ꓖꓳ ꓓꓱ ꓡꓱ ꓡ ꓡꓳ꓿ ꓚꓱꓸ ꓬꓰ ꓥ ꓟꓲ ꓓꓳ ꓡ ꓟ ꓥ ꓡꓳ꓿ ꓖꓳ ꓡꓱ ꓚꓱꓸ ꓬꓰ ꓓꓳˍ ꓟ ꓗꓪ ꓐꓰ ꓖꓳ ꓓꓱ ꓠꓯꓸ ꓗꓪ ꓓꓵꓽˍ ꓟ ꓬꓲ ꓓꓳꓼ ꓐꓰ ꓟꓽ ꓫꓬ ꓟ ꓠꓬ ꓚꓱꓸ ꓬꓰ ꓐꓰ ꓕꓲ ꓞꓳꓼ ꓠꓱ ꓢꓴ ꓟ ꓗꓪ ꓓꓳ ꓡ ꓡꓳ꓿ ꓖꓳ ꓟ ꓡꓰ ꓟꓽ ꓞꓲ ꓪꓴꓽ ꓓꓲ ꓗꓪ ꓐꓰ ꓬꓲ ꓓꓳꓼ ꓣꓳ ꓓꓳˍ ꓟ ꓔꓯ ꓥ ꓟꓲ ꓬꓲꓻ ꓚ ꓖꓶˍ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓬꓲꓻ ꓞꓹ ꓓꓳ ꓖꓶˍ ꓟ ꓗꓪ ꓐꓰ ꓣꓳ ꓧꓪ ꓗꓴꓸ ꓓꓵ ꓐꓱ ꓶ ꓮ ꓡꓲ ꓡꓳ ꓫꓵ ꓜꓲ ꓖꓴ ꓙꓳˍ ꓡ ꓐꓯ ꓟ ꓚꓴ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓰ ꓖꓶ ꓙ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮ ꓗꓷ ꓫ ꓟꓳ ꓪ꓿